ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ ꓠ ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓕꓲ ꓟꓵ ꓡꓱꓸ ꓕꓲ ꓟꓴ ꓗꓪ ꓔꓬ ꓟ ꓠꓲ ꓠꓹ ꓟ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓐꓰ ꓐꓰ ꓩꓴ ꓡ ꓥꓳ꓿ ꓠꓬꓲꓸ ꓠꓬꓲ ꓠꓽ ꓢ ꓠꓬꓲ ꓗꓪ ꓑ ꓙꓽ ꓪ ꓠꓽ ꓔ ꓟ ꓬꓲ ꓕꓲ ꓥꓳ ꓔꓯ ꓧꓶꓸ ꓔꓯ ꓢꓲ ꓙꓽ ꓟꓳ ꓙ ꓩꓴ ꓡ ꓥꓳ꓿ ꓢꓲ ꓫꓬ ꓕꓳ ꓶ ꓝꓲ ꓔꓱꓹ ꓕ ꓟ ꓙꓵꓻ ꓠꓲꓹ ꓙꓱ ꓒꓶꓽˍ ꓟ ꓟꓲ ꓠꓲ ꓡ ꓞꓳ ꓞꓳ ꓙꓳ ꓙꓱ ꓟꓴ ꓗꓪ ꓡꓱ ꓫꓴ ꓐꓴ ꓥ ꓡꓳ꓿ ꓙꓽ ꓪꓴ ꓠꓬ ꓪꓴ-ꓢ ꓶꓼ ꓓꓳ ꓫꓱꓹ ꓓꓳ ꓔꓯ ꓠꓬ ꓢꓲ ꓕꓲ ꓡꓲ ꓬꓰ ꓕꓲ ꓣꓳ ꓟ ꓗꓪ ꓐꓰ ꓦ ꓢꓰ ꓪꓽ ꓗꓷ ꓡ ꓥꓳ꓿ ꓡꓴꓽ ꓘꓹ ꓕꓳ ꓶ 4 ꓕꓱ 38 ꓞꓲ ꓗꓪ ꓐꓰ 44 ꓞꓲ ꓗꓪ ꓛꓲ ꓢꓲ ꓫꓬ ꓕꓳ ꓶ ꓝꓲ ꓐꓰ ꓠꓬꓲꓸ ꓠꓬꓲ ꓕꓲ ꓠꓬꓲ ꓡꓱ ꓐꓰ ꓶ ꓦ ꓢꓰ ꓪꓽ ꓣꓳ ꓔꓲ ꓬꓲ ꓡꓯ꓿ ꓠꓬꓲꓸ ꓠꓬꓲ ꓟ ꓢꓲ ꓫꓬ ꓕꓳ ꓶ ꓗꓪ ꓬꓰ-ꓢꓴ ꓠꓬ ꓝꓲ ꓦꓲ ꓗꓪ ꓐꓰ ꓓꓳ ꓙꓰ ꓢꓲ ꓢꓲ-ꓟꓴ ꓦꓲ ꓗꓪ ꓓꓴ ꓡꓰˍ ꓡꓳ꓿ ꓢꓲ-ꓟꓴ ꓟꓹ ꓟ ꓐꓰ ꓠꓬ ꓖꓳ ꓓꓱ ꓛꓳ ꓢ ꓢꓲ ꓮꓽ ꓘꓶꓸ ꓠꓻ ꓔꓬ ꓠꓬꓲ ꓬꓲ ꓪꓽ ꓠꓬ ꓬꓲ ꓐꓱ ꓶ ꓬꓰ-ꓢꓴ ꓔꓯ ꓓꓰꓽˍ ꓡꓳ꓿ ꓬꓰ-ꓢꓴ ꓠꓬ ꓬꓲ ꓒ ꓕꓲ ꓗꓪ ꓦꓰꓼ ꓢ ꓢꓲ ꓬꓲ ꓖꓳ ꓓꓱ ꓛꓳ ꓢ ꓢꓲ ꓠꓻˍ ꓟ ꓠꓻ ꓓꓴ ꓔꓯ ꓕꓼ ꓗꓷ ꓠꓬ ꓓꓻ ꓡꓰꓳ꓿ ꓖꓳ ꓡꓱ ꓠꓬ ꓬꓲ ꓞꓼ ꓐꓰ ꓔꓴ ꓡ ꓢꓲ ꓬꓲ ꓪꓽ ꓔꓯ ꓚ ꓫꓬꓻ ꓗꓷ ꓝꓲˍ ꓡꓳ꓿ ꓣꓳ ꓟꓲ ꓠꓯ ꓞꓳ ꓤ ꓠꓬ ꓠꓱ ꓐꓰ ꓢꓲ ꓗꓪ ꓐꓰ ꓬꓲꓻ ꓙ ꓔꓳꓹ ꓙ ꓡ ꓟ ꓣꓱꓽ ꓛꓰ ꓙꓳˍ ꓟ ꓡꓰ ꓐꓰ ꓠꓱ ꓐꓰ ꓢꓲ ꓔꓯ ꓥ ꓟꓲ ꓣꓳ ꓗꓪ ꓐꓰ ꓬꓲꓻ ꓙ ꓖꓴ ꓫꓵꓽ ꓥ ꓟꓲ ꓙꓳˍ ꓡꓳ꓿ ꓣꓳ ꓬꓲꓻ ꓙꓳ ꓫꓵꓽ ꓥ ꓟꓲ ꓪ ꓟꓶ ꓫꓵꓽ ꓥ ꓟꓲ ꓣꓳ ꓠꓯꓸꓼ ꓗꓪ ꓙꓳ ꓠꓹ ꓔ ꓟ ꓠꓲꓹ ꓟ ꓔꓯ ꓠꓬꓲ ꓠꓬꓲ ꓟ ꓢꓲ ꓫꓬ ꓕꓳ ꓗꓪ ꓡꓳ ꓟꓳ ꓪ ꓡꓳ꓿ ꓢꓲ ꓒ ꓠꓬ ꓟꓲ ꓠꓯ ꓡ ꓞꓳ ꓐꓴ ꓔꓯ ꓣꓱꓽ ꓛꓰ ꓖꓴ ꓢꓴ ꓥ ꓡꓳ꓿ ꓕꓱ ꓡꓱ ꓖꓴ ꓑ ꓡꓲ ꓠꓹ ꓪ ꓥ ꓟꓲ ꓪꓽ ꓘꓴˍ ꓟ ꓐꓹ ꓐ ꓐꓲ ꓕꓲ ꓠꓲꓹ ꓕꓲ ꓪꓽ ꓗꓷ ꓡꓰ ꓟ ꓗꓪ ꓐꓰ ꓢꓲ ꓫꓬ ꓟ ꓦ ꓗꓪ ꓐꓰ ꓢꓰꓼ ꓪꓽ ꓣꓳˍ ꓟ ꓥ ꓡꓳ꓿ ꓬꓲ ꓡꓰ ꓖꓶˍ ꓟ ꓣꓱꓽ ꓛꓰ ꓠꓬ ꓕꓲ ꓣꓳ ꓣꓳ ꓐꓱ ꓶ ꓬꓲ ꓔꓶ ꓕꓲ ꓔꓶ ꓐꓱ ꓶ ꓞꓳ ꓫꓵꓽ ꓕꓲ ꓫꓵꓽ ꓐꓱ ꓶ ꓡꓰ ꓟ ꓥ꓿ ꓮꓽ ꓙꓵ ꓢꓴ ꓐꓱ ꓶ ꓥ ꓡꓳ꓿ ꓡ ꓞꓳ ꓐꓴ ꓬꓲ ꓔꓯ ꓫꓸ ꓟꓳˍ ꓟ ꓫꓱꓸ ꓖꓶ ꓘꓶꓽ ꓔꓯ ꓥ ꓟꓲ ꓟꓽ ꓥꓳ ꓡꓳˍ ꓟ ꓥ ꓡꓳ꓿ ꓪꓴ-ꓢ ꓣꓱꓽ ꓛꓰ ꓔꓯ ꓘꓳ ꓣꓴ ꓟꓶˍ ꓟ ꓢꓲ-ꓟꓴ ꓬꓲ ꓟꓶ ꓟ ꓑꓰꓹ ꓥ ꓟꓲ ꓠꓻ ꓫꓵꓹ ꓓꓻ ꓡꓰ ꓕꓲ ꓬꓲ ꓠꓬ ꓔꓳꓼ ꓢꓲ ꓚ ꓫꓬꓻ ꓗꓷˍ ꓟ ꓥ ꓡꓳ꓿ ꓖꓳ ꓟ ꓡꓰ ꓐꓰ ꓣꓳ ꓪ ꓟꓶˍ ꓟ ꓣꓱꓽ ꓛꓰ ꓡꓰ ꓐꓰ ꓣꓳ ꓝꓮꓲ ꓫꓸ ꓟꓳ ꓫꓱꓸ ꓖꓶ ꓠꓹ ꓟ ꓟꓲ ꓕꓽ ꓟꓲ ꓡꓰ ꓝꓲ꓿ ꓣꓳ ꓬꓲꓻ ꓙ ꓟ ꓥ ꓟꓲ ꓠꓱꓸ ꓐꓯꓼ ꓢꓲ ꓗꓪ ꓐꓰ ꓝꓮꓲ ꓪ ꓟꓶ ꓡ ꓟ ꓔꓯ ꓥꓳ ꓡꓳ ꓟ ꓠꓲꓹ ꓟ ꓗꓪ ꓐꓰ ꓟ ꓥ ꓬꓲꓻ ꓙ ꓔꓳꓹ ꓙ ꓢꓲ ꓠꓬꓲ ꓟꓴꓽ ꓗꓪ ꓡꓲ ꓫꓴ ꓔꓯ ꓡꓴꓽ ꓗꓷ ꓔ ꓓꓴ ꓬꓲꓼ ꓡꓯ ꓐꓰ ꓠꓬꓲ ꓠꓬꓲ ꓟ ꓢꓲ ꓫꓬ ꓕꓳ ꓶ ꓝꓲ ꓗꓪ ꓐꓰ ꓢꓰꓼ ꓗꓷ ꓩꓴ ꓡ ꓥꓳ꓿ ꓥꓪ ꓟꓬ ꓢꓲ ꓡꓲ ꓟ ꓡꓳ ꓟꓪ ꓟꓲ ꓥꓪ ꓡꓯꓼ ꓒꓯꓹ ꓡꓲ ꓟ ꓫꓱ ꓪ ꓓꓻ ꓟꓲ ꓥꓪ ꓠꓴ ꓘꓴ ꓢꓯꓼ ꓟ ꓑ ꓙꓽ ꓪ ꓟꓲ ꓥꓪ ꓦ ꓡꓳ ꓟ ꓪꓴ-ꓢ ꓠꓬ ꓠꓴ ꓠꓬ ꓦ ꓥ ꓠꓬꓲ ꓥꓪ ꓟꓬ ꓢꓲ ꓡꓲ ꓟ ꓡꓳ ꓟꓪ ꓟꓲ ꓥꓪ ꓡꓯꓼ ꓒꓯꓹ ꓡꓲ ꓟ ꓫꓱ ꓪ ꓓꓻ ꓟꓲ ꓥꓪ ꓠꓴ ꓘꓴ ꓢꓯꓼ ꓟ ꓑ ꓙꓽ ꓪ ꓟꓲ ꓥꓪ ꓦ ꓡꓳ ꓟ ꓪꓴ-ꓢ ꓠꓬ ꓠꓴ ꓠꓬ ꓦ ꓥ ꓠꓬꓲ ꓪꓴ-ꓢ ꓠꓴ ꓔꓯ ꓥꓪ ꓧꓪ ꓖꓳ ꓓꓱ ꓥꓪ ꓟꓬ ꓢꓲ ꓡꓯ ꓥꓪ ꓡꓯꓼ ꓒꓯꓹ ꓥꓪ ꓠꓸ ꓑꓳ ꓡꓯ ꓙꓽ ꓡꓯ ꓘꓳ ꓟ ꓙꓬ ꓟꓲ ꓥꓪ ꓕꓲ ꓖꓳ ꓓꓱ ꓕꓲ ꓠꓲꓹ ꓟ ꓕꓲ ꓦ ꓡꓱ ꓙꓵꓻ ꓠꓲꓹ ꓗꓪ ꓐꓰ ꓥꓪ ꓦ ꓢꓲ ꓒ ꓠꓴ ꓔꓯ ꓦ ꓡꓱ ꓥꓳ꓿ꓥꓪ ꓟꓬ ꓢꓲ ꓡꓲ ꓟ ꓡꓳ ꓪ ꓟꓲ ꓥꓪ ꓡꓯꓼ ꓒꓯꓹ ꓡꓲ ꓟ ꓫꓱ ꓪ ꓓꓻ ꓟꓲ ꓥꓪ ꓠꓴ ꓘꓴ ꓢꓯꓼ ꓟ ꓑ ꓙꓽ ꓪ ꓟꓲ ꓥꓪ ꓦ ꓡꓳ ꓟ ꓪꓴ-ꓢ ꓠꓬ ꓠꓴ ꓠꓬ ꓦ ꓥ ꓠꓬꓲ ꓪꓴ-ꓢ ꓠꓴ ꓔꓯ ꓥꓪ ꓧꓪ ꓖꓳ ꓓꓱ ꓥꓪ ꓟꓬ ꓢꓲ ꓡꓯ ꓥꓪ ꓡꓯꓼ ꓒꓯꓹ ꓥꓪ ꓠꓸ ꓑꓳ ꓡꓯ ꓙꓽ ꓡꓯꓽ ꓘꓳ ꓟꓽ ꓙꓬ ꓟꓲ ꓥꓪ ꓕꓲ ꓖꓳ ꓓꓴ ꓕꓲ ꓠꓲꓹ ꓟ ꓕꓲ ꓦ ꓡꓱ ꓙꓵꓻ ꓠꓲꓹ ꓗꓪ ꓐꓰ ꓥꓪ ꓦ ꓢꓲ ꓒꓽ ꓠꓴ ꓔꓯ ꓦ ꓡꓱ ꓥꓳ꓿ ꓪꓴ-ꓢ ꓠꓴ ꓔꓯ ꓥꓪ ꓧꓪ ꓖꓳ ꓓꓱ ꓥꓪ ꓟꓬ ꓢꓲ ꓡꓰ ꓥꓪ ꓡꓯꓼ ꓒꓯꓹ ꓥꓪ ꓠꓻ ꓑꓳ ꓡꓰ ꓙꓽ ꓡꓯꓽ ꓘꓳ ꓟꓽ ꓙꓬ ꓟꓲ ꓥꓪ ꓕꓲ ꓖꓳ ꓓꓴ ꓕꓲ ꓠꓲꓹ ꓟ ꓕꓲ ꓦ ꓡꓱ ꓙꓵꓻ ꓠꓲꓹ ꓗꓪ ꓐꓰ ꓥꓪ ꓦ ꓢꓲ ꓒꓽ ꓠꓴ ꓔꓯ ꓦ ꓡꓱ ꓥꓳ꓿ ꓥꓪ ꓦ ꓢꓲ ꓒꓽ ꓠꓴ ꓔꓯ ꓫꓱ ꓖꓶ ꓥꓳ꓿ ꓥꓪ ꓦ ꓢꓲ ꓒꓽ ꓠꓴ ꓔꓯ ꓡꓯꓼ ꓙꓱ ꓥꓳ꓿ ꓕꓱ ꓕꓲ ꓑ ꓥꓯ ꓙꓲ-ꓠꓴ-ꓙꓲ ꓒꓴ ꓟ ꓔꓯ ꓥꓯ ꓓꓲ ꓒ ꓙꓳ-ꓢꓯꓸ ꓛꓳ ꓔ ꓗꓪ ꓐꓰ ꓢꓶ ꓙ ꓟꓳ ꓙ ꓩꓴ ꓡ ꓥꓳ꓿ ꓬꓲꓼ ꓤ ꓠꓬꓲ ꓤ ꓐꓴ ꓕꓱ ꓕꓲ ꓠꓽ ꓪꓴ-ꓢ ꓟꓸ ꓟꓲ ꓟꓸ ꓖꓶ ꓗꓪ ꓠꓬ ꓞꓳ ꓤ ꓮꓽ ꓙꓵ ꓠꓬ ꓫꓵꓻ ꓗꓸ ꓠꓯꓸ ꓝꓮꓲ ꓕꓲ ꓧꓪ ꓫꓸ ꓬꓲꓼ ꓡ ꓟ ꓮ ꓡꓲ ꓥ ꓡ꓾ ꓮ ꓡꓲ ꓫꓵꓽ ꓡ ꓞꓳ ꓠꓬ ꓫꓸ ꓬꓲꓼ ꓡ ꓡ꓾ ꓮꓸ ꓫꓵ ꓑꓳꓸ ꓓꓵ ꓫꓸ ꓬꓲꓼ ꓡ ꓡ ꓐꓯ ꓟ ꓔꓯ ꓠ ꓠꓹ ꓓꓴ ꓬꓰ ꓡꓯ꓿ ꓥ ꓡꓳ꓿ ꓫꓵꓻ ꓟ ꓞꓳ ꓫꓸ ꓬꓲꓼ ꓡ ꓐꓯ ꓟ ꓮꓸ ꓫꓵ ꓬꓲ ꓢꓲ ꓥ ꓡ꓾ ꓮꓸ ꓫꓵ ꓔꓯ ꓐꓯ ꓡ꓿ ꓞꓳ ꓤ ꓠꓬ ꓫꓵꓻ ꓐꓰ ꓐꓯ ꓕꓯ ꓬꓲ ꓦ ꓠꓬ ꓬꓲ ꓗꓳ ꓓꓱꓽ ꓗꓪ ꓐꓰ ꓓꓳ ꓙꓰ ꓢꓲ ꓠꓬꓲ ꓪꓴ-ꓢ ꓔꓯ ꓟꓳꓻ ꓙꓰ ꓡꓳ꓿ ꓬꓲ ꓦ ꓠꓬ ꓪꓴ-ꓢ ꓔꓬ ꓗꓪ ꓙꓰ ꓢꓲ ꓠꓬꓲ ꓬꓲ ꓧꓪꓽ ꓗꓳ ꓓꓱꓽ ꓠꓬ ꓟꓲ ꓠꓯ ꓕꓱ ꓟ ꓗꓪ ꓚꓵꓸ ꓗꓷ ꓢꓲ ꓕꓲ ꓠꓬꓲ ꓙꓳˍ ꓠꓬ ꓪꓴ-ꓢ ꓡꓰ ꓬꓯꓼ ꓡ ꓟ ꓬꓲ ꓦ ꓐꓰ ꓧꓪꓽ ꓗꓳ ꓓꓱꓽ ꓕꓱ ꓟ ꓑꓳꓸ ꓗꓷ ꓟ ꓦꓬꓼ ꓠꓬꓲ ꓡꓴꓽ ꓗꓷ ꓟ ꓦꓬꓼ ꓠꓬꓲ ꓖꓳ ꓟ ꓔꓯ ꓐꓯ ꓟꓽ ꓥ ꓡꓳ꓿ ꓮꓽ ꓟ ꓠꓬ ꓫꓸ ꓬꓲꓼ ꓡ ꓡ꓾ ꓮꓽ ꓙꓵ ꓠꓬ ꓫꓸ ꓬꓲꓼ ꓡ ꓥꓳ꓿ ꓮ ꓡꓲ ꓐꓰ ꓫꓸ ꓬꓲꓼ ꓡ ꓡ꓿ ꓣꓳ ꓢꓲ ꓒꓽ ꓬꓰ-ꓢꓴ ꓔꓯ ꓙꓵꓻ ꓢꓲ ꓠꓬꓲ ꓜꓲꓻ ꓟ ꓬꓰ-ꓢꓴ ꓙꓵꓻ ꓠꓲꓹ ꓠꓯꓸꓼ ꓗꓪ ꓞꓳ ꓫꓵꓽ ꓢꓴˍ ꓟꓲ ꓫꓸ ꓬꓲꓼ ꓡ ꓥꓳ꓿ ꓝꓮꓲ ꓟꓽ ꓙꓵꓻ ꓢꓴ ꓝꓮꓲ ꓟꓽ ꓙꓵꓻ ꓢꓴ ꓥꓶˍ ꓟ ꓬꓰ-ꓢꓴ ꓥ ꓟꓲ ꓬꓲ ꓪꓽ ꓥ ꓟꓲ ꓫꓸ ꓬꓲꓼ ꓡ ꓥꓳ꓿ ꓮ ꓡꓲ ꓐꓰ ꓫꓸ ꓬꓲꓼ ꓡ ꓡ꓿ ꓢꓲ ꓒꓽ ꓬꓰ-ꓢꓴ ꓠꓬ ꓬꓲ ꓫꓸ ꓬꓲꓼ ꓡ ꓟ ꓡꓰ ꓐꓰ ꓣꓳ ꓫꓸ ꓬꓲꓼ ꓡ ꓥꓳ꓿ ꓢꓲ ꓒꓽ ꓬꓰ-ꓢꓴ ꓠꓬ ꓞꓳ ꓤ ꓮꓽ ꓙꓵ ꓟ ꓘꓴꓽ ꓠꓯꓸꓼ ꓗꓪ ꓤ ꓪꓴꓽ ꓥ ꓡꓳ꓿ ꓬꓲ ꓮ ꓡꓲ ꓬꓰˍ ꓡꓰ ꓬꓲ ꓮ ꓡꓲ ꓥ ꓡꓰ ꓞꓳ ꓤ ꓥ ꓟꓲ ꓖꓳ ꓡꓱ ꓗꓷ ꓡꓰˍ ꓥꓳ꓿ ꓢꓲ ꓒꓽ ꓬꓰ-ꓢꓴ ꓠꓬ ꓢ ꓠꓬꓲ ꓗꓸ ꓠꓯꓸ ꓫꓱꓽ ꓗꓪ ꓐꓰ ꓝꓮꓲ ꓫꓸ ꓡ ꓗꓷ ꓗꓸ ꓠꓯꓸ ꓬꓲ ꓠꓬ ꓬꓲ ꓞꓲ ꓓꓴ ꓐꓴ ꓔꓯ ꓬꓲ ꓞꓲ ꓒꓯꓹ ꓡꓯꓼ ꓒꓯꓹ ꓟꓴ ꓖꓶˍ ꓡꓳ꓿ ꓥꓪ ꓡꓯꓼ ꓒꓯꓹ ꓔꓯ ꓫꓱ ꓠꓬꓲ ꓔꓲ ꓞꓲꓼ ꓗꓸ ꓑ ꓧꓳꓹ ꓞꓲ ꓗꓪ ꓑ ꓔꓯ ꓠꓴ ꓪꓽ ꓡꓯꓼ ꓠꓬꓲ ꓗꓪ ꓐꓰ ꓢꓲ ꓠꓬꓲ ꓥꓪ ꓠꓬ ꓧꓪꓽ ꓙꓳˍ ꓡꓳ꓾ ꓪꓳꓽ ꓔꓳ ꓙꓳˍ ꓡꓳ ꓐꓯ ꓗꓷꓳ꓿ ꓕꓲ ꓟ ꓠꓬ ꓞꓳ ꓤ ꓮꓽ ꓙꓵ ꓠꓬ ꓕꓲ ꓠꓬꓲ ꓙꓳˍ ꓠꓬ ꓬꓲ ꓡꓰ ꓐꓰ ꓫꓸ ꓬꓲꓼ ꓡ ꓟ ꓥ ꓡꓳ꓿ ꓞꓳ ꓤ ꓮꓽ ꓙꓵ ꓟ ꓘꓴꓽ ꓠꓯꓸꓼ ꓗꓪ ꓤ ꓪꓴꓽ ꓥ ꓟ ꓢꓲ ꓒꓽ ꓬꓰ-ꓢꓴ ꓡꓰ ꓥ ꓟꓲ ꓢꓲ ꓒꓽ ꓬꓰ-ꓢꓴ ꓡꓰ ꓐꓰ ꓣꓳ ꓠꓬ ꓫꓸ ꓬꓲꓼ ꓡ ꓥꓳ꓿ ꓮ ꓡꓲ ꓕꓯ ꓫꓸ ꓬꓲꓼ ꓡ ꓡ the last day ꓐꓰ ꓐꓯ ꓟ ꓐꓯ ꓟꓴ ꓘꓶꓽ ꓟꓴ ꓦꓬꓼ ꓠꓬꓲ ꓬꓲ ꓟꓶꓽ ꓕꓯ ꓫꓸ ꓬꓲꓼ ꓡ ꓥꓳ꓿ ꓮꓽ ꓠꓱ ꓕꓯ ꓫꓵꓻ ꓢꓴ ꓮꓽ ꓙꓵ ꓥ ꓟꓲ ꓖꓳ ꓟ ꓔꓯ ꓦꓴ ꓠꓬ ꓔꓬ ꓡꓳ꓾ ꓡꓳꓸ ꓠꓬꓲ ꓔꓬ ꓡꓳ꓿ ꓫꓵꓻ ꓢꓴ ꓫꓸ ꓢꓴ ꓮꓽ ꓙꓵ ꓥ ꓟꓲ ꓖꓳ ꓟ ꓔꓯ ꓥꓳ ꓡꓳꓸ ꓢꓲ ꓠꓬꓲ ꓫꓸ ꓔꓬ ꓟ ꓥ ꓡꓳ꓿ ꓬꓲ ꓠꓬꓲ ꓬꓲ ꓦꓬꓼ ꓠꓬꓲ ꓗ ꓐꓯ ꓟ ꓠꓬ ꓮꓽ ꓟ ꓟꓲ ꓟꓽ ꓢꓷꓸ꓾ ꓪꓴ-ꓢ ꓡꓰ ꓢꓷꓸ ꓡꓳ꓿ ꓖꓳ ꓡꓱ ꓐꓯ ꓥ ꓟꓲ ꓕꓲ ꓠꓬꓲ ꓙꓳˍ ꓠꓬ ꓜꓲꓻ ꓟ ꓬꓰ-ꓢꓴ ꓥ ꓟꓲ ꓟꓽ ꓜꓲꓻ ꓟ ꓬꓰ-ꓢꓴ ꓥ ꓟꓲ ꓝꓮꓲ ꓕꓲ ꓧꓪꓹ ꓧꓪꓽ ꓗꓳ ꓓꓰꓽ ꓐꓰ ꓦ ꓑꓳꓸ ꓡꓯꓽ ꓘꓳ ꓗꓷ ꓢꓲ ꓠꓬꓲ ꓪꓴ-ꓢ ꓟꓲꓽ ꓙꓬ ꓗꓪ ꓐꓯ ꓟꓴ ꓘꓶꓽ ꓟ ꓟꓶˍ ꓥꓳ꓿ ꓪꓴ-ꓢ ꓔꓯ ꓙꓵꓻ ꓢꓲ ꓠꓬꓲ ꓙꓵꓻ ꓠꓲꓹ ꓚꓱꓹ ꓗꓪ ꓞꓳ ꓫꓵꓽ ꓢꓴ ꓠꓬ ꓟꓴꓽ ꓗꓪ ꓗꓴꓷꓼ ꓗꓪ ꓗꓹ ꓞꓲ ꓞꓲ ꓡꓰ ꓗꓪ ꓓꓯ ꓙꓰˍ ꓥꓳ꓿ ꓪꓴ-ꓢ ꓔꓯ ꓟꓽ ꓙꓵꓻ ꓪꓴ-ꓢ ꓙ ꓖꓴ ꓘꓳꓽ ꓠꓯꓸꓼ ꓗꓪ ꓟꓽ ꓞꓳ ꓫꓵꓽ ꓢꓴ ꓥ ꓠꓬ ꓛꓬꓼ ꓟꓵꓽ ꓗꓪ ꓙꓰ ꓪ ꓥꓳ ꓐꓯ ꓟ ꓫꓵꓽ ꓫꓬꓼ ꓡꓰ ꓐꓳ ꓔ ꓟ ꓥ ꓡꓳ꓿ ꓗꓳ ꓡꓱ ꓠꓬꓲ ꓬꓲꓼ ꓤ ꓠꓬꓲ ꓤ ꓐꓴ ꓣꓳ ꓟꓲ ꓠꓯ ꓕꓱ ꓟ ꓗꓪ ꓞꓳ ꓙꓳ ꓟ ꓦꓬꓼ ꓠꓬꓲ ꓗꓪ ꓣꓳ ꓠꓬ ꓕꓲ ꓑꓹ ꓤ ꓥ꓾ ꓟꓲ ꓠꓯ ꓕꓱ ꓟ ꓗꓪ ꓫꓬꓼ ꓟꓬ ꓕꓲ ꓑꓹ ꓤ ꓥ꓾ ꓕꓲ ꓞꓲꓼ ꓕꓲ ꓑꓹ ꓫꓬꓼ ꓟꓬ ꓙꓳ ꓫꓵꓽ ꓥ ꓐꓯ ꓟ ꓔꓯ ꓓꓵꓽ ꓙꓽ ꓠꓬꓲ ꓢꓲ ꓠꓬꓲ ꓣꓳ ꓬꓰ ꓟ ꓞꓳ ꓙꓳ ꓟ ꓗꓪ ꓫꓬꓼ ꓪꓽ ꓟꓶ ꓢꓲ ꓮꓽ ꓙꓵ ꓠꓬ ꓡꓳꓹ ꓬꓰ ꓥꓳ ꓐꓯ ꓢꓲ ꓠꓬꓲ ꓪꓴ-ꓢ ꓙꓵꓻ ꓠꓲꓹ ꓠꓯꓸꓼ ꓗꓪ ꓞꓳ ꓙꓳ ꓐ ꓡ ꓠꓹ ꓟ ꓐꓱ ꓫꓬꓼ ꓕꓱ ꓙꓰ ꓡꓯ ꓫꓸ ꓟꓳ꓿ ꓕꓱ ꓕꓲ ꓑ ꓥꓯ ꓟꓲ ꓠꓯ ꓡ ꓞꓳ ꓔꓴ ꓣꓳ ꓚꓱꓹ ꓔꓯ ꓥꓯ ꓚꓬꓴ ꓢꓲ ꓔ ꓠꓽ ꓥꓪ ꓗꓪ ꓐꓰ ꓞꓳ ꓙ ꓟꓳ ꓙ ꓩꓴ ꓡ ꓥꓳ꓿ ꓕꓲ ꓟꓴ ꓡꓰ ꓕꓲ ꓟꓴ ꓗꓪ ꓔꓬ ꓟ ꓠꓲꓹ ꓠꓹ ꓟ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓠꓲꓹ ꓤ ꓔꓯ ꓧꓶꓽ ꓧꓪ ꓧꓪ ꓐꓰ ꓐꓰ ꓩꓴ ꓡ ꓥꓳ꓿ ꓠꓬꓲ ꓠꓬꓲ ꓥꓪ ꓢꓲ ꓙ ꓟꓳ ꓙ ꓠꓲꓹ ꓫꓵˍ ꓟ ꓠꓬ ꓬꓲ ꓒꓴ ꓢꓶꓹ ꓟꓽ ꓓ ꓟ ꓞꓳ ꓡꓰ ꓐꓴ ꓐꓱ ꓫꓸ ꓪ ꓥꓪ ꓘꓶꓻ ꓔꓯ ꓢꓲ ꓙ ꓟꓳ ꓙ ꓩꓴ ꓡ ꓥꓳ꓿ ꓓ ꓪꓴ ꓕꓲ ꓠꓬ ꓔꓶ ꓙꓱꓼ ꓙꓳ ꓝꓲ ꓧꓪ ꓠꓲꓹ ꓫꓵˍ ꓟ ꓞꓳ ꓡꓰ ꓐꓴ ꓠꓯꓸꓼ ꓗꓪ ꓠꓬ ꓣꓳ ꓙꓲˍ ꓟ ꓔꓶ ꓙꓱꓼ ꓙꓳˍ ꓡꓳ꓿ ꓔꓶ ꓙꓱꓼ ꓟꓽ ꓙꓳ ꓢꓴ ꓠꓬ ꓬꓲ ꓮ ꓡꓲ ꓗꓷ ꓠꓲꓹ ꓫꓵˍ ꓟ ꓔꓯ ꓟꓽ ꓢꓷꓸ ꓠꓬꓲ ꓥ ꓡꓳ꓿ ꓖꓳ ꓡꓱ ꓗꓷ ꓡ ꓕꓯ ꓠꓬ ꓞꓳ ꓡꓰ ꓐꓴ ꓠꓯꓸꓼ ꓗꓪ ꓧꓪ ꓡꓰ ꓓꓴ ꓙꓱ ꓟꓶ ꓡꓰ ꓡ ꓥꓳ꓿ ꓖꓳ ꓟ ꓑꓶꓸ ꓓꓴ ꓔꓶ ꓙꓱꓼ ꓙꓳ ꓝꓲ ꓠꓬꓲꓽ ꓠꓬ ꓢꓴ ꓐꓲ ꓪꓽ ꓠ ꓟꓬꓱꓽ ꓬꓰˍ ꓕꓯ ꓠꓬ ꓢꓴ ꓐꓲ ꓪꓽˍ ꓟ ꓬꓲ ꓒꓴ ꓪ ꓡ ꓥꓳ꓿ ꓢꓴ ꓐꓲ ꓟꓽ ꓪꓽ ꓠ ꓟꓬꓱꓽ ꓬꓰˍ ꓠꓬ ꓢꓴ ꓐꓲ ꓟꓽ ꓪꓽˍ ꓟ ꓬꓲ ꓒꓴ ꓔꓯ ꓪ ꓡ ꓥꓳ꓿ ꓘꓳ ꓣꓴ ꓟꓶ ꓡ ꓥꓳ꓿ ꓢꓴ ꓕꓯꓽ ꓢꓲ ꓐꓳ ꓠꓲꓹ ꓫꓸ ꓐꓷˍ ꓠꓬ ꓢꓴ ꓐꓲ ꓟꓽ ꓪꓽˍ ꓟ ꓟꓬꓱꓽ ꓔꓯ ꓢꓰ ꓕꓴ ꓪ ꓡꓰ ꓝꓲ꓿ ꓢ ꓠꓬ ꓢꓴ ꓠꓲꓹ ꓡꓶꓽ ꓔ ꓛꓳ꓿ ꓕꓲ ꓖ ꓕꓲ ꓧꓪꓹ ꓣꓳ ꓐꓴ ꓠꓬ ꓟꓽ ꓓꓴꓽ ꓙꓽ ꓙꓽ ꓢꓴ ꓠꓲꓹ ꓡꓶꓽ ꓔꓯ ꓛꓳ ꓖꓶˍ ꓕꓲ ꓥꓳꓽ ꓡꓰˍ ꓟ ꓥ ꓟꓲ ꓙꓳˍ ꓡꓳ꓿ ꓖꓳ ꓡꓱ ꓐꓯ ꓥ ꓟꓲ ꓮꓽ ꓙꓵ ꓔꓯ ꓕꓽ ꓛꓳ ꓐꓰ ꓐꓯˍ ꓟ ꓠꓬ ꓟꓽ ꓥ꓿ ꓞꓳ ꓠ ꓔ ꓟ ꓔꓯ ꓛꓳ ꓟꓽ ꓞꓳ ꓠ ꓔ ꓟ ꓔꓯ ꓣꓳ ꓚꓲ ꓛꓬ ꓢꓶ ꓗꓴ ꓠꓽ ꓗ ꓟꓽ ꓥ ꓡꓳ꓿ ꓢꓴ ꓠꓲꓹ ꓡꓶꓽ ꓔꓯ ꓛꓳˍ ꓕꓯ ꓥꓳꓽ ꓡꓰˍ ꓟ ꓔꓯ ꓠꓬ ꓥꓳꓽ ꓡꓰꓳ ꓐꓰ ꓐꓯ ꓑꓶ ꓠꓽ ꓗ ꓡꓳ꓿ ꓖꓳ ꓕꓯ ꓢꓲ ꓣꓳ ꓗꓴꓷꓼ ꓣꓳ ꓫꓵꓼ ꓣꓳ ꓜꓶꓻ ꓪꓴꓽ ꓡ ꓓꓴ ꓥ ꓡꓳ꓿ ꓡꓲ ꓠꓬ ꓫꓬꓹ ꓑꓱꓽ ꓠꓹ ꓟ ꓕꓽ ꓜꓳ꓿ ꓠꓲꓹ ꓟ ꓠꓲꓹ ꓗꓪ ꓣꓳ ꓥꓳꓽ ꓡꓰˍ ꓟ ꓔꓯ ꓢꓷꓸ ꓐꓷˍ ꓠꓬ ꓫꓬꓹ ꓑꓱꓽ ꓠꓹ ꓟ ꓕꓽ ꓜꓳ꓿ ꓥꓳꓽ ꓡꓰˍ ꓟ ꓔꓯ ꓢꓷꓸ ꓡꓰ ꓢꓲ ꓫꓬꓹ ꓑꓱꓽ ꓗꓴ ꓢꓴ ꓠꓽ ꓢꓷꓸ ꓠꓲꓹ ꓙꓳ ꓒ ꓥ ꓡꓳ꓿ ꓓꓻ ꓢꓴ ꓥ ꓡꓳ꓿ ꓥꓪ ꓠꓬ ꓢ ꓢ ꓡꓰ ꓕꓽ ꓙꓵꓽ ꓪ ꓡꓰ ꓝꓲ ꓣꓳ ꓪꓴꓸ ꓠꓶꓸ ꓗꓪ ꓐꓰ ꓟꓽ ꓓꓴꓽ ꓙꓽ ꓙꓽ ꓢꓴ ꓡꓰ ꓐꓯˍ ꓟ ꓐꓯ ꓘꓶꓽ ꓫꓸ ꓪ ꓔꓯ ꓢ ꓢ ꓡꓰ ꓙꓲˍ ꓟ ꓪꓴꓸ ꓠꓬ ꓜꓶꓻ ꓐꓬ ꓡꓰˍ ꓟ ꓟꓲ ꓙꓳˍ ꓡꓳ꓿ ꓚꓵ ꓚꓵ ꓪꓴꓸ ꓠꓶꓸ ꓜꓳ ꓢꓴ ꓥꓳ ꓐꓯˍ ꓠꓬ ꓢꓴ ꓡꓰ ꓐꓯˍ ꓟ ꓫꓸ ꓪ ꓔꓯ ꓢ ꓢ ꓡꓰ ꓙꓲ ꓟꓽ ꓐ ꓡ꓿ ꓞꓳ ꓡꓱ ꓐꓴ ꓠꓴ ꓪꓽ ꓥ ꓟꓲ ꓢ ꓢ ꓡꓰ ꓕꓽ ꓙꓵꓽ ꓪ ꓡꓰ ꓝꓲ ꓕꓲ ꓐꓱ ꓠꓬ ꓣꓳ ꓧꓪꓸ ꓡꓰˍ ꓟ ꓚꓱꓹ ꓗꓪ ꓙ ꓫꓱꓽ ꓢꓯꓼ ꓕꓴˍ ꓕꓯ ꓕꓱ ꓟ ꓠꓬ ꓟꓽ ꓙꓲˍ ꓟ ꓚꓱꓹ ꓥ ꓡꓳ ꓐꓰ ꓠꓴ ꓔꓯ ꓐꓯ ꓡ ꓕꓯ ꓢ ꓢ ꓡꓰ ꓙꓲ ꓗꓷˍ ꓐꓯˍ ꓠꓬ ꓠꓴ ꓧꓪꓸ ꓡꓰˍ ꓟ ꓚꓱꓹ ꓐꓬ ꓡꓰ ꓡ ꓥꓳ꓿ ꓖꓳ ꓟ ꓑꓶꓸ ꓓꓴ ꓠꓬꓲ ꓣꓳ ꓞꓳ ꓡꓱ ꓐꓴ ꓮꓽ ꓘꓶꓸ ꓙ ꓟꓳ ꓠꓽ ꓗ ꓡꓳ꓿ ꓠꓻ ꓡꓳ ꓘꓳ ꓣꓴ ꓖꓶ ꓡ ꓢꓴ ꓐꓴ ꓔꓯ ꓮꓽ ꓘꓶꓸ ꓫꓸ ꓟꓳ ꓪ꓿ ꓡ ꓠꓹ ꓟ ꓕꓲ ꓫꓵꓽ ꓠꓽ ꓗꓪ ꓥ ꓟꓲ ꓝꓸ ꓢꓲ ꓠꓻ ꓡꓳ ꓙꓰ ꓓꓴ ꓬꓲ ꓡꓯ ꓮꓽ ꓙꓵ ꓢꓲ ꓧꓪ ꓧꓪ ꓔꓬ꓿ ꓕꓲ ꓙꓳ ꓐ ꓠꓬ ꓟꓴꓽ ꓗꓪ ꓡꓰ ꓫꓴ ꓒꓴ ꓖꓶˍ ꓟ ꓬꓲ ꓙꓰ ꓥ ꓡꓳ꓿ ꓥꓪ ꓠꓴ ꓮ ꓪꓰ ꓠꓬꓲ ꓡꓲ ꓢꓴ ꓢꓰ ꓗꓪ ꓐꓰ ꓒꓴ ꓖꓶ ꓩꓴ ꓡ ꓟ ꓟꓴꓽ ꓗꓪ ꓡꓰ ꓫꓴ ꓔꓯ ꓠꓽ ꓠꓹ ꓘꓳ ꓣꓴ ꓙꓰ ꓓꓴ ꓬꓲ ꓡꓯ ꓮꓽ ꓙꓵ ꓢꓲ ꓧꓪ ꓧꓪ ꓔꓬ꓿ ꓬꓲ ꓙꓰ ꓠꓴ ꓔꓯ ꓥꓪ ꓥꓳ ꓡꓳ ꓢꓲ ꓠꓲ ꓠꓴ ꓟ ꓟꓶ ꓫꓵ ꓫꓵ ꓗꓷ ꓡꓰꓳ ꓐꓯ ꓟꓲ ꓬꓲ ꓙꓰ ꓠꓴ ꓕꓲ ꓣꓳ ꓥꓪ ꓠꓲ ꓠꓴ ꓔꓬ ꓟ ꓡꓰ ꓥꓪ ꓔꓯ ꓠꓴ ꓠꓲ ꓠꓴ ꓔꓬ ꓡ꓿ ꓣꓳ ꓠꓲ ꓗꓳ ꓚꓵ ꓗꓪ ꓛꓲ ꓣꓳ ꓣꓳ ꓢ ꓓꓲ ꓗꓪ ꓛꓲ ꓕꓲ ꓙꓳ꓿